ꓮꓽ ꓙꓵ ꓔꓯ ꓧꓪ ꓧꓪ꓿ ꓠꓬꓲꓸ ꓠꓬꓲ ꓟꓸ ꓔꓳ ꓔꓯ RVA ꓡꓲ ꓢꓴ ꓢꓯꓼ ꓗꓪ ꓐꓰ ꓑꓯꓹ ꓑꓶ ꓩꓴ ꓡ ꓥꓳ꓿ ꓠꓬꓲꓸ ꓠꓬꓲ ꓟꓸ ꓔꓳ ꓐꓴ ꓠꓬ ꓓꓳ ꓫꓴ ꓕꓲ ꓟꓬꓽ ꓟ ꓦꓲ ꓘꓴ ꓟꓬꓱꓽ ꓬꓰ ꓢꓴ ꓤ ꓟꓶ ꓤ ꓕꓲ ꓣꓳ ꓕꓯ ꓟꓬꓱꓽ ꓢꓲ ꓒꓽ ꓗꓪ ꓐꓰ ꓕꓯ ꓒꓴ ꓐꓯ ꓬꓲ ꓫꓬ ꓞꓲ ꓒꓵꓽˍ ꓟ ꓦꓲ ꓕꓲ ꓢꓶ ꓡꓯꓼ ꓢꓴ ꓪ ꓡꓰ ꓟ ꓓꓳ꓿ ꓓꓳ ꓫꓴ ꓠꓬꓲ ꓜꓽ ꓓꓴ ꓓꓳ ꓖꓳˍ ꓟ ꓑꓶꓸ ꓓꓴ ꓡ ꓑꓳꓸ ꓔꓽ ꓗꓪ ꓡ ꓞꓳ 45 ꓣꓳ ꓠꓬ ꓠꓻ ꓫꓬꓹ ꓔꓬ ꓪ ꓡꓳ ꓐꓯ ꓟ ꓓꓳ꓿ ꓓꓳ ꓫꓴ ꓢ ꓕꓲ ꓠꓽ ꓘꓴ ꓗꓪ COVID-19 ꓠꓻ ꓐꓶꓽ ꓓꓰ ꓙꓳ ꓢꓴ ꓞꓳ ꓠꓻ ꓬꓲ ꓫꓵꓼ 110 ꓣꓳ ꓞꓲ ꓙꓳ ꓡ ꓟ ꓓꓳ꓿ ꓓꓳ ꓫꓴ ꓡꓲ ꓢꓲ-ꓖ-ꓑꓴ ꓟꓲꓽ ꓦꓲ ꓚꓱꓹ ꓐꓬꓱ ꓦꓲ ꓶˍ ꓟ ꓟꓽ ꓙꓳ ꓗꓷ ꓡꓰˍ ꓟ ꓑꓶꓸ ꓓꓴ ꓕꓲ ꓣꓳ ꓫꓵꓻ ꓢꓲ 30 ꓣꓳ ꓠꓻ ꓓꓴ ꓓꓴ ꓡꓰꓳ ꓐꓯ ꓟ ꓓꓳ ꓐꓴ ꓥ ꓡꓳ꓿ ꓓꓳ ꓫꓴ ꓐꓴ ꓔꓯ ꓚ ꓢꓲ ꓐꓯ ꓟ ꓗꓷ ꓩꓴ ꓡ ꓥꓳ꓿ ꓠꓬꓲ ꓝꓲ ꓘꓳꓼ ꓟꓽ ꓞꓲ ꓟꓽ ꓐꓴ ꓐꓴ ꓟꓬꓱꓽ ꓬꓰ ꓗꓷ ꓟ ꓟꓬꓽ ꓟ ꓦꓲ ꓘꓴ ꓟꓬꓱꓽ ꓬꓰ ꓢꓴ ꓤ ꓟꓶ ꓤ ꓕꓲ ꓣꓳ ꓔꓯ ꓕꓯ ꓟꓬꓱꓽ ꓢꓲ ꓒꓽ ꓞꓳ ꓐꓳ ꓗꓪ ꓐꓰ ꓮ ꓟꓶ ꓟꓬꓽ ꓟ ꓒꓴ ꓕꓲ ꓓꓴ ꓫꓬꓹ ꓐꓰ ꓕꓲ ꓡꓰ ꓒꓵꓽˍ ꓟ ꓦꓲ ꓕꓲ ꓢꓶ ꓔꓯ ꓡꓯꓼ ꓢꓴ ꓖꓶ ꓠꓹ ꓟ ꓫꓬꓹ ꓗꓷ ꓗꓷꓳ꓿ ꓒꓯꓼ ꓐꓰ ꓟꓬꓱꓽ ꓔ ꓟ ꓟꓬꓽ ꓟ ꓦꓲ ꓘꓴ ꓟꓬꓱꓽ ꓬꓰ ꓢꓴ ꓤ ꓟꓶ ꓤ ꓠꓬ ꓠꓲꓹ ꓟ ꓔꓱꓹ ꓢꓲ ꓟꓬꓱꓽ ꓬꓲ ꓢꓯꓼ ꓕꓵꓼˍ ꓟ ꓔꓯ ꓟꓬꓱ ꓓꓳꓽ ꓖꓶ ꓠꓹ ꓟ ꓐꓱ ꓶ ꓦꓲ ꓫꓬꓹ ꓗꓷ ꓗꓷ ꓟ ꓥ ꓡꓳ ꓐꓰ ꓕꓯ ꓞꓳ ꓐꓳ ꓡꓰ ꓬꓲ ꓢꓳ-ꓫꓬ-ꓟꓲ-ꓓꓲ-ꓬ ꓮ ꓗꓹ ꓗꓪ 5 ꓦ 18 ꓠꓬꓲ ꓕꓯ ꓐꓳ ꓔ ꓡꓳ꓿ ꓦꓲ ꓘꓴ ꓟꓬꓱꓽ ꓬꓰˍ ꓟ ꓟꓬꓽ ꓟ ꓤ ꓟꓶ ꓤ ꓬꓲ ꓔꓬ ꓖꓴ ꓐꓰ ꓡꓳ ꓔ 12 ꓕꓶꓻ ꓶˍ ꓟ ꓟꓬꓱꓽ ꓢꓲ ꓒꓽ ꓦꓲ ꓗꓪ ꓟꓬꓱꓽ ꓬꓰ ꓙꓵꓻ ꓟꓬ ꓡꓰˍ ꓟ ꓟꓽ ꓙꓳ ꓙꓳ ꓠꓻ ꓒꓬꓽ ꓡ ꓥ ꓟꓲ ꓟꓽ ꓠꓽ ꓠ ꓕꓲ ꓠꓬꓲꓸ ꓡꓰ ꓡ ꓢꓲ ꓬꓲ ꓬꓰ ꓠ ꓔ ꓟ ꓟꓬꓱꓽ ꓔꓯ ꓠꓲꓹ ꓒꓵꓽ ꓠꓲꓹ ꓡꓱ ꓬꓰˍ ꓡꓳ ꓐꓰ ꓬꓲ ꓟꓬꓱꓽ ꓢꓲ ꓒꓽ ꓡꓰ ꓐꓯ ꓡꓳ꓿ ꓕꓯ ꓗꓪ ꓐꓱ ꓘꓴꓽ ꓦꓲ ꓙꓵꓽ ꓗ ꓗꓪ ꓟꓬꓽ ꓟ ꓟꓬꓱꓽ ꓬꓰ ꓢꓴ ꓐꓴ ꓠꓬ ꓚꓲ ꓛꓬ ꓟꓬꓱꓽ ꓣꓱꓽ ꓢꓲ ꓕꓯ ꓗꓴꓷꓼ ꓗꓪ ꓦꓲ ꓐꓰ ꓐꓱ ꓪꓴꓻ ꓠꓹ ꓟ ꓙꓵꓽ ꓪ ꓟꓽ ꓙꓳ ꓟ ꓑꓶꓸ ꓓꓴ ꓮ ꓟꓶ ꓟ ꓤ ꓟꓶ ꓤ ꓐꓰ ꓬꓲ ꓦꓲ ꓢꓲ ꓒꓽ ꓬꓲ ꓪꓽ ꓠꓬꓲ ꓫꓵꓸ ꓔꓯ ꓟꓬꓱꓽ ꓢꓲ ꓒꓽ ꓡꓰ ꓬꓲ ꓟꓬꓱꓽ ꓣꓱꓽ ꓢꓲ ꓦꓲ ꓫꓬꓹ ꓖꓶ ꓔ ꓟ ꓥ ꓡꓳ ꓐꓰ ꓢꓲ ꓪꓽ ꓡꓳ꓿ ꓮ-ꓬ-ꓪ-ꓓꓲ ꓟꓵꓽ ꓢꓴ ꓡ ꓑꓳꓸ ꓔ ꓡꓳ ꓒꓱ ꓗꓪ ꓟꓳꓼ ꓡꓳ ꓙ ꓑꓳ ꓙꓽˍ ꓟ ꓗꓪ ꓐꓰ ꓜꓽ ꓓꓴ ꓓꓳꓼ ꓖꓳ ꓗꓷ ꓢꓲ ꓡ ꓞꓳ 45 ꓣꓳ ꓠꓬ ꓜꓽ ꓓꓴ ꓓꓳꓼ ꓖꓳˍ ꓟ ꓑꓶꓸ ꓓꓴ ꓠꓯꓸ ꓞꓲꓼ ꓦꓲ ꓗꓪ ꓠꓻ ꓫꓬꓹ ꓔꓬ ꓪˍ ꓡꓳ ꓐꓰ ꓢꓷ ꓪꓽ ꓡꓳ꓿ ꓡ ꓑꓳꓸ ꓔ ꓡꓳ ꓒꓱ ꓗꓪ ꓙꓳˍ ꓟ ꓦꓲ ꓫꓬꓹ ꓟꓬꓱꓽ ꓬꓰ ꓗꓴ ꓕꓲ ꓟ ꓗꓪ ꓟꓬꓱꓽ ꓬꓰ ꓔꓬ ꓢꓴ ꓐꓴ ꓔꓯ ꓐꓱ ꓖꓶˍ ꓟ ꓜꓽ ꓜꓴꓽ ꓔꓯ ꓜꓽ ꓗꓷˍ ꓕꓯ ꓟꓬꓱꓽ ꓬꓰ ꓢꓴ ꓐꓴ ꓐꓰ ꓕꓲ ꓪꓽ ꓬꓲ ꓪꓽ ꓕꓲ ꓦꓲ ꓢꓴ ꓐꓴ ꓠꓬ ꓜꓽ ꓓꓴ ꓓꓳꓼ ꓖꓳ ꓗꓷ ꓟ ꓫꓵꓽ ꓪꓴ ꓠꓬ 2024 ꓘꓳꓼ 5 ꓦ 20 ꓠꓬꓲ ꓕꓯ ꓒꓬꓱꓼ ꓗꓷꓳ ꓐꓰ ꓢꓲ ꓪꓽ ꓡꓳ꓿ ꓟꓬꓱꓽ ꓬꓰ ꓢꓴ ꓐꓴ ꓠꓬ ꓜꓻ ꓕꓴꓽ ꓖꓳ ꓟ ꓔꓯ ꓟꓬꓱꓽ ꓬꓰ ꓖꓴ ꓗꓪ ꓟꓽ ꓜꓽ ꓜꓽ ꓦꓲ ꓗꓪ ꓔꓯꓹ ꓙꓰ ꓢꓲ ꓬꓲ ꓪꓽ ꓕꓲ ꓦꓲ ꓢꓴ ꓐꓴ ꓐꓰ ꓜꓽ ꓗꓷ ꓠꓬ ꓤ ꓠꓱ ꓤ ꓐꓰ ꓬꓲ ꓪꓽ ꓕꓲ ꓦꓲ ꓢꓴ ꓐꓴ ꓜꓻ ꓓꓴꓸ ꓓꓴꓽ ꓖꓳ ꓗꓷ ꓠꓬꓲ ꓠꓯꓸ ꓞꓲꓼ ꓦꓲ ꓗꓪ ꓠꓻ ꓫꓸ ꓪ ꓡꓰꓳ꓿ ꓝꓮꓲ ꓜꓻ ꓖꓳ ꓟ ꓔꓯ ꓠꓬ ꓬꓰ-ꓖꓳ ꓗꓪ ꓚꓬꓹ ꓠꓬꓲ ꓠꓹ ꓟ ꓐꓱ ꓶ ꓖꓶ ꓩꓴ ꓔ ꓡꓳ ꓐꓰ ꓬꓲꓻ ꓙ ꓢꓴ ꓜꓴ ꓗꓪ ꓧꓳꓽ ꓣꓱꓽ ꓢꓴ ꓕꓲ ꓣꓳ ꓡꓰ ꓐꓯ ꓡꓳ꓿ ꓗꓳꓸ ꓗꓷ ꓟ 2023 ꓘꓳꓼ 7 ꓦ ꓕꓯ ꓥ ꓟꓲ ꓐꓽ ꓖꓴ ꓡꓴ ꓒꓱ ꓮ ꓢꓯꓸ ꓔꓽ ꓞꓳ ꓘꓹ ꓜꓴ ꓔꓲ ꓠꓲ ꓞꓳ ꓘꓹ ꓗꓪ ꓙꓳˍ ꓟ ꓟꓲ ꓔ ꓗꓸ ꓡꓯ ꓑ ꓣ ꓦꓲ ꓔ ꓤ ꓛꓲ ꓤ ꓐꓴ ꓔꓯ ꓦꓵꓻ ꓗꓪ ꓫꓵꓽ ꓔꓬ ꓟ ꓙꓳ ꓗꓪ ꓢꓴ ꓡꓰ ꓖꓶ ꓡ ꓟ ꓜꓽ ꓓꓴ ꓜꓽ ꓗꓷ ꓗꓸ ꓠꓯ ꓤ ꓠꓱ ꓤ ꓐꓰ ꓖꓳ ꓗꓪ ꓟꓬꓱꓽ ꓬꓰ ꓢꓴ ꓮꓽ ꓙꓵ 126 ꓣꓳ ꓠꓬ ꓜꓽ ꓓꓴ ꓓꓴ ꓖꓪ ꓟ ꓫꓵꓽ ꓪꓴ ꓕꓲ ꓟ ꓒꓬꓱꓼ ꓗꓳ ꓐꓰ ꓢꓲ ꓪꓽ ꓡꓳ꓿ꓟꓬꓽ ꓟꓸ ꓗꓴꓷꓼ ꓘꓴ ꓗꓪ ꓕꓲ ꓠꓽ ꓘꓴ ꓠꓯꓸ ꓗꓪ ꓗꓳ-ꓪꓲ-19 ꓠꓻ ꓐꓶꓽ ꓓꓰ ꓙꓳ ꓢꓴ 110 ꓣꓳ ꓗꓪ ꓞꓲ ꓟꓳꓻ ꓡꓰꓳ ꓐꓰ ꓟꓬꓽ ꓟꓸ ꓗꓴꓷꓼ ꓠꓯꓸ ꓞꓲ ꓜꓴ ꓗꓪ ꓐꓰ ꓐꓯ ꓡꓳ꓿ ꓮ ꓟꓶ 5 ꓦ 12 ꓠꓬꓲ ꓗꓪ ꓐꓰ 19 ꓠꓬꓲ ꓗꓪ ꓞꓲ ꓕꓲ ꓠꓽ ꓘꓴ ꓠꓯꓸ ꓗꓪ ꓠꓻ ꓐꓶꓽ ꓓꓰ ꓚ ꓠꓬꓲˍ ꓟ 27228 ꓟ ꓔꓯ ꓚ ꓠꓬꓲ ꓗꓷ ꓠꓬ ꓗꓳ-ꓪꓲ-19 ꓠꓻ ꓙꓳ ꓢꓴ ꓞꓳ ꓠꓻ ꓬꓲ ꓫꓵꓼ 110 ꓣꓳ ꓟꓳꓻ ꓡꓰꓳ ꓐꓰ ꓐꓯ ꓡꓳ꓿ ꓖꓳ ꓡꓱ ꓥ ꓟꓲ ꓗꓳ-ꓪꓲ-19 ꓠꓻ ꓪꓴꓸ ꓠꓬꓲ ꓫꓵꓻ ꓢꓴ ꓠꓽ ꓟꓽ ꓙꓳ ꓐꓰ ꓟꓬꓽ ꓟꓸ ꓗꓴꓷꓼ ꓠꓯꓸ ꓞꓲ ꓜꓴ ꓗꓪ ꓐꓰ ꓐꓯ ꓑꓶ ꓔ ꓡꓳ ꓐꓰ ꓢꓲ ꓪꓽ ꓡꓳ꓿ 2024 ꓘꓳꓼ 5 ꓦ 21 ꓠꓬꓲ ꓕꓯ ꓟꓲꓽ ꓦꓲ ꓘꓴꓽ ꓗꓪ ꓐꓬꓱ ꓦꓲ ꓠꓬ ꓞꓽ ꓞꓽ ꓐꓰ ꓶꓹ ꓗꓷ ꓟ ꓑꓶꓸ ꓓꓴ ꓮꓽ ꓘꓶꓸ ꓶꓹ ꓗꓷ ꓟ ꓑꓶꓸ ꓓꓴ ꓢꓲ-ꓖ-ꓑꓴ ꓟꓲꓽ ꓦꓲ ꓚꓴꓸ ꓗꓪ ꓟ ꓐꓬꓱ ꓦꓲ ꓗꓪ ꓜꓲꓽ ꓔ ꓢꓴ ꓕꓲ ꓣꓳ ꓫꓵꓻ ꓗꓷ ꓢꓲ 30 ꓣꓳ ꓞꓲ ꓠꓻ ꓓꓴ ꓓꓴ ꓡꓰꓳ ꓐꓰ ꓢꓲ ꓪꓽ ꓡꓳ꓿ ꓐꓬꓱ ꓦꓲ ꓠꓬ ꓡꓯ-ꓓꓯ ꓗꓪ ꓐꓰ ꓢꓲ-ꓖ-ꓑꓴ ꓗꓪ ꓐꓬꓱ ꓙꓰˍ ꓟ ꓥ ꓢꓲ ꓮ-ꓓ-ꓟꓯ ꓬꓲꓻ ꓡꓴꓽ ꓐꓱ ꓔꓯ ꓗꓴꓸ ꓚꓰꓼˍ ꓟ ꓗꓪ ꓮ ꓟꓶ ꓟ ꓡꓰ ꓔꓳꓹ ꓚꓳꓽ ꓡ ꓟ ꓑꓶꓸ ꓓꓴ ꓑꓯꓽ ꓗꓸ ꓗꓪ ꓠꓲꓹ ꓞꓽ ꓬꓯꓼ ꓗꓷ ꓪ ꓡꓳ꓿ ꓫꓵꓻ ꓢꓴ ꓠꓬ 173 ꓘꓳꓼ ꓙꓳˍ ꓟ ꓐꓲ-ꓔꓲ-ꓫꓸ ꓡ ꓞꓳ ꓕꓲ ꓣꓳ ꓥ ꓢꓲ ꓠꓲꓹ ꓟ ꓠꓻ ꓪꓴꓸ ꓠꓬꓲ ꓫꓵꓻ ꓟ ꓥ ꓡꓳ ꓐꓰ ꓐꓬꓱ ꓦꓲ ꓠꓽ ꓔꓶꓸ ꓗꓪ ꓟ ꓙꓳ ꓪ ꓙꓳ ꓢꓴ ꓕꓲ ꓣꓳ ꓡꓰ ꓐꓯ ꓡꓳ꓿ ꓮꓽ ꓟꓬꓹ ꓠꓻ ꓡꓰ ꓢꓴ ꓠꓬ ꓫꓵꓽ ꓣꓳ ꓙꓳ ꓢꓲ ꓮꓸ ꓔꓲꓸ ꓤ ꓠꓻ ꓢꓴ 23 ꓣꓳ ꓐꓰ ꓖꓳ ꓘꓶꓸ ꓞꓲ ꓟꓽ ꓠꓻ ꓡꓰ ꓢꓴ 25 ꓣꓳ ꓙꓳˍ ꓡꓳ ꓐꓰ ꓢꓲ ꓪꓽ ꓡꓳ꓿ ꓐꓬꓱ ꓦꓲ ꓠꓬ ꓟꓳꓻ ꓙ ꓟꓲ ꓔ 11300 ꓟꓽ ꓞꓲ 11300 ꓟꓽ ꓞꓲ ꓗꓪ ꓐꓰ ꓟꓲ ꓔ 9400 ꓗꓪ ꓞꓲ 3 ꓟꓲ ꓠꓲꓸ ꓗꓪ ꓐꓰ 5 ꓟꓲ ꓠꓲꓸ ꓘꓴꓽ ꓗꓪ ꓛꓰꓻ ꓡꓰ ꓟ ꓥ ꓡꓳ ꓐꓰ Flight Radar 24 ꓲ-ꓔꓯ-ꓠꓯꓸ ꓢꓷꓸ ꓝꓲ ꓓꓴ ꓗꓪ ꓖꓳ ꓟ ꓖꓶ ꓔ ꓡꓳ꓿ ꓐꓬꓱ ꓦꓲ ꓙꓽ ꓕꓯ ꓐꓬꓱ ꓦꓲ ꓠꓬꓲ ꓠꓸ ꓖꓴ ꓗꓪ ꓓꓻˍ ꓟ ꓙꓽ ꓧꓶ ꓮꓸ ꓔꓳꓸ ꓡꓬꓸ ꓥ ꓟꓲ ꓟꓽ ꓡꓬꓸ ꓥ ꓟꓲ ꓮ ꓕꓯ ꓟꓲ ꓙꓽ ꓧꓶ ꓧꓶ ꓠ ꓔ ꓡꓳ ꓐꓰ ꓐꓬꓱ ꓦꓲ ꓔꓯ ꓟꓳꓸ ꓢꓷꓸ ꓢꓴ ꓮꓸ-ꓕꓳ-ꓠꓲ ꓐꓵꓽ-ꓦ-ꓪꓴ ꓡꓰ ꓐꓯ ꓡꓳ ꓐꓰ ꓢꓲ ꓪꓽ ꓡꓳ꓿ ꓠ ꓠꓹ ꓢꓯꓼ ꓖꓶ ꓔꓬ ꓢꓴ ꓮꓽ ꓙꓵ ꓔꓯ ꓗꓷ ꓫ ꓟꓳ ꓪ꓿ ꓥꓪ ꓠꓬ ꓢꓲ ꓢꓲ ꓡꓬ ꓘꓳ ꓢꓲ ꓟꓲ ꓥ ꓡꓳ꓿